ꓠꓲꓸ ꓠꓹ ꓟ ꓮꓽ ꓐꓽ ꓮꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲꓸ ꓠꓬꓲ ꓥꓯ ꓪꓴꓸ ꓑꓸ ꓕꓲ ꓘꓹ ꓐꓰ ꓥꓯ ꓕꓲ ꓘꓹ ꓟꓸ ꓟꓲ ꓔꓯ ꓐꓯ ꓟꓸ ꓩꓴ ꓡ ꓥꓳ꓿ ꓪꓴꓸ ꓑꓸ ꓕꓲ ꓘꓹ ꓥꓯ ꓠꓬꓲꓸ ꓜꓲ ꓟ ꓙꓽ ꓘꓪ ꓗꓪ ꓮꓽ ꓘꓶꓸ ꓪꓴꓽ ꓧꓶ ꓢꓲ ꓠꓬꓲ ꓪꓴꓽ ꓧꓶ ꓠꓽ ꓬꓰ ꓥ꓿ ꓖꓳ ꓕꓯ ꓕꓱ ꓕꓲ ꓜꓲ ꓟ ꓮꓽ ꓟꓴ ꓗꓪ ꓥꓯ ꓕꓲ ꓘꓹ ꓥꓯ ꓬꓲ ꓦꓲ ꓫꓸ ꓢꓲ ꓠꓬꓲ ꓖꓳ ꓡꓱ ꓥꓯꓼ ꓔ ꓥ꓿ ꓪꓴꓸ ꓑꓸ ꓥꓯ ꓥꓯ ꓔꓯ ꓖꓳ ꓡꓱ ꓐꓯˍ ꓡꓳ꓿ ꓠꓴ ꓦꓲ ꓟ ꓔꓯ ꓠꓴ ꓛꓳꓽ ꓠꓬꓲ ꓮꓸ ꓫꓵ ꓥ ꓟꓲ ꓠꓬꓲ ꓠꓹ ꓟ ꓐꓬ ꓟ ꓬꓲ ꓡꓯꓼ ꓧꓹ ꓟꓽ ꓧꓹ ꓟ ꓗꓪ ꓢꓲ ꓠꓴ ꓦꓲ ꓠꓽ ꓫꓸ ꓪꓴꓸ ꓫꓵ ꓠꓽ ꓝꓮꓲ ꓟꓽ ꓞꓲ ꓠꓴ ꓦꓲ ꓠꓽ ꓮꓸ ꓫꓵ ꓥ ꓟꓲ ꓠꓬꓲ ꓠꓹ ꓟ ꓐꓬ ꓐꓲ ꓖꓳ ꓡꓱ ꓐꓯˍ ꓡꓳ꓿ ꓖꓳ ꓕꓯ ꓥꓯ ꓥꓯ ꓖꓳ ꓡꓱ ꓐꓯˍ ꓡꓳ꓿ ꓠꓬꓲ ꓗꓪ ꓛꓲ ꓠꓬꓲ ꓠꓹ ꓟꓽ ꓙ ꓥ ꓟꓲ ꓣꓳ ꓥꓯ ꓓꓻ ꓟ ꓦꓲ ꓓꓽ ꓠꓽ ꓔꓲ ꓡꓲ ꓫꓸ ꓠꓹ ꓔ ꓥꓳ ꓐꓲ ꓖꓳ ꓡꓱ ꓐꓯˍ ꓡꓳ꓿ ꓥꓪ ꓔꓯ ꓠꓹ ꓥꓪ ꓬꓲ ꓗꓪ ꓙꓵ ꓠꓽ ꓠꓴ ꓦꓲ ꓟ ꓔ ꓢ ꓙ ꓥ ꓐꓲ ꓖꓳ ꓡꓱ ꓐꓯˍ ꓡꓳ꓿ ꓖꓳ ꓕꓯ ꓥ ꓪ ꓘꓱꓻ ꓡꓰˍ ꓟ ꓢꓲ ꓡꓯꓼ ꓦ ꓗꓪ ꓫꓸ ꓦ ꓟ ꓥꓪ ꓦꓲ ꓥꓯ ꓣꓳ ꓟꓲ ꓠꓯ ꓗꓪ ꓡꓰ ꓔ ꓟ ꓔꓯ ꓮꓽ ꓙꓵ ꓟꓳˍ ꓡꓳ꓿ ꓬꓲ ꓫꓬꓼ ꓡ ꓖꓳ ꓡꓱ ꓔ ꓖꓳ ꓡꓱ ꓐꓯ ꓥ ꓟꓲ ꓥꓪ ꓫꓸ ꓦ ꓟ ꓥ ꓡꓳ꓿ ꓥꓪ ꓠꓲꓹ ꓠꓴˍ ꓥ ꓙꓽ ꓟꓶˍ ꓓꓴ ꓟ ꓥꓯ ꓠꓴ ꓦꓲ ꓠꓽ ꓠꓲꓸ ꓑꓸ ꓕꓲ ꓜꓴ ꓟ ꓗꓷ ꓥꓯ ꓕꓲ ꓪꓽ ꓓꓰꓽ ꓥꓳ꓿ ꓮꓸ ꓫꓵ ꓥ ꓟꓲ ꓙꓲ ꓖꓴ ꓟꓽ ꓙꓳ ꓐꓰ ꓖꓳ ꓡꓱ ꓐꓯˍ ꓡꓳ꓿ ꓖꓳ ꓡꓱ ꓐꓯ ꓥ ꓟꓲ ꓥ ꓓꓽ ꓢ ꓠꓽ ꓠꓴ ꓠꓽ ꓟꓽ ꓙ꓿ ꓥꓪ ꓬꓲ ꓗꓪ ꓙꓵ ꓔꓯ ꓠꓴ ꓠꓽ ꓠꓲꓹ ꓠꓽ ꓡ ꓡꓰ ꓟꓽ ꓢꓷꓸ ꓟ ꓐꓰ ꓖꓳ ꓡꓱ ꓐꓯˍ ꓡꓳ꓿ ꓪꓴꓸ ꓑꓸ ꓥꓯ ꓖꓳ ꓕꓯ ꓥꓪ ꓦꓲ ꓕꓱ ꓟ ꓠꓽ ꓥꓪ ꓜꓶꓻ ꓐꓱ ꓶ ꓝꓮꓲ ꓟꓽ ꓞꓲ ꓥꓪ ꓕꓲ ꓦꓲ ꓡ ꓞꓳ ꓣꓳ ꓟꓯꓼ ꓚꓳ ꓒꓯꓹ ꓐꓴ ꓐꓱ ꓶ ꓔꓱꓹ ꓚꓵˍ ꓟ ꓦꓲ ꓥ ꓡꓳ꓿ ꓠꓴ ꓗꓪ ꓙꓵ ꓠꓽ ꓠꓴ ꓕꓲ ꓣꓳˍ ꓓꓰꓽ ꓥꓯ ꓙꓵ ꓢꓲ ꓠꓬꓲ ꓠꓲꓸ ꓑꓸ ꓢꓴ ꓐꓱ ꓶ ꓮꓸ ꓫꓵ ꓥ ꓟꓲ ꓙꓲ ꓖꓴ ꓟꓽ ꓙꓳ꓿ ꓠꓴ ꓐꓱ ꓶ ꓠꓽ ꓮꓽ ꓘꓶꓸ ꓗꓸ ꓛꓲˍ ꓟ ꓦꓲ ꓕꓲ ꓦꓲ ꓥ ꓡ ꓐꓯ ꓥ ꓟꓲ ꓥꓪ ꓦꓲ ꓕꓱ ꓟ ꓠꓽ ꓥꓪ ꓐꓱ ꓶ ꓓꓰꓽ ꓟꓽ ꓞꓲ ꓞꓳ ꓤ ꓮꓽ ꓟꓬꓹ ꓠꓽ ꓖꓴ ꓔꓲ ꓡꓰ ꓫꓬꓹ ꓦ ꓓꓴ ꓟ ꓥꓳ꓿ ꓠꓬꓲꓸ ꓠꓬꓲ ꓕꓱ ꓗꓪ ꓪꓴꓸ ꓑꓸ ꓐꓰ ꓥꓯ ꓟꓸ ꓟꓲ ꓗꓪ ꓐꓬꓱꓼ ꓮ ꓡꓲ ꓐꓰ ꓬꓲꓼ ꓤ ꓜꓲꓼ ꓢꓷꓸ ꓠꓲꓹ ꓪ ꓐꓯ ꓥꓯ ꓥꓯ ꓕꓱ ꓟ ꓥꓯ ꓞꓳ ꓤ ꓮꓽ ꓟꓬꓹ ꓐꓱ ꓶ ꓬꓲ ꓥꓯ ꓙꓽ ꓟꓶ ꓢꓲ ꓠꓲ ꓫꓬꓹ ꓓ ꓟ ꓥꓳ꓿ ꓝꓮꓲ ꓪꓴꓸ ꓑꓸ ꓥꓯ ꓬꓲ ꓚꓲ ꓛꓬ ꓐꓱ ꓶ ꓓꓰꓽ ꓖꓳ ꓡꓱ ꓬꓰˍ ꓟ ꓥꓳ꓿ ꓢꓴ ꓐꓱ ꓶ ꓙꓲ ꓖꓴ ꓟꓽ ꓙꓳˍ ꓟ ꓥꓳ꓿ ꓕꓲ ꓣꓳˍ ꓓꓰꓽ ꓥꓯ ꓢꓲ ꓠꓬꓲ ꓮ ꓠꓬꓲ ꓗꓪ ꓛꓲ ꓠꓴ ꓢꓷꓸ ꓠꓲꓹ ꓓ ꓠꓴ ꓮ ꓠꓬꓲ ꓗꓪ ꓛꓲ ꓠꓴ ꓡꓳ ꓑꓸ ꓡ ꓐꓯ ꓥ ꓟꓲ ꓣꓳ ꓕꓲ ꓠꓴ ꓣꓳ ꓠꓲꓹ ꓠꓴ ꓢꓴ ꓟꓽ ꓠꓬꓲˍ ꓐꓯ ꓥꓯ ꓣꓳ ꓜꓲ ꓗꓪ ꓥꓯ ꓗꓸ ꓛꓲ ꓓꓴ ꓥꓯ ꓟꓽ ꓙꓳˍ ꓡ꓿ ꓣꓳ ꓙꓽ ꓟꓶ ꓠꓬꓲ ꓡꓯ ꓣꓳ ꓕꓲ ꓣꓳ ꓔꓯꓹ ꓓꓰꓽ ꓥꓯ ꓢꓲ ꓠꓬꓲ ꓣꓳ ꓥꓯ ꓣꓳ ꓠꓯꓸ ꓗꓪ ꓒꓴ ꓫꓵ ꓥ ꓟꓲ ꓐꓲ ꓜꓽ ꓢꓷꓸ ꓠꓲꓹ ꓥ ꓟꓲ ꓐꓲ ꓜꓽ ꓣꓳ ꓕꓲ ꓣꓳ ꓔꓯꓹ ꓓꓰꓽ ꓥꓯ ꓐꓲ ꓙꓽ ꓟꓶˍ ꓡ꓿ ꓮ ꓟꓶ ꓥꓯ ꓔ ꓟ ꓗꓪ ꓥꓯ ꓗꓸ ꓛꓲˍ ꓡ ꓐꓯ ꓥ ꓟꓲ ꓮ ꓟꓶ ꓡ ꓠꓹ ꓟ ꓦꓬꓼ ꓠꓬꓲ ꓗꓪ ꓣꓳ ꓙꓽ ꓟꓶ ꓠꓬꓲ ꓕꓯ ꓥꓯ ꓕꓲ ꓣꓳ ꓔꓯꓹ ꓓꓰꓽ ꓥꓯ ꓟꓽ ꓒꓬꓱꓼ ꓡ꓿ ꓢꓴ ꓡꓲ ꓣꓳ ꓔꓯ ꓜꓲ ꓓꓴ ꓗꓳ ꓡꓰ ꓗꓷ ꓡ ꓥꓳ꓿ ꓪꓴꓸ ꓡꓰ ꓔ ꓟ ꓪꓴꓸ ꓠꓬꓲ ꓠꓲꓹ ꓠꓹ ꓟ ꓣꓳ ꓮ ꓐꓽ ꓟ ꓪꓴꓽ ꓬꓲꓼ ꓤ ꓠꓬꓲ ꓤ ꓐꓴ ꓣꓳ ꓠꓯꓸ ꓮ ꓠꓬꓲ ꓗꓪ ꓛꓲ ꓐꓳ ꓮ ꓠꓬꓲ ꓗꓪ ꓛꓲ ꓓꓻ ꓮ ꓠꓬꓲ ꓗꓪ ꓛꓲ ꓢꓷꓸ ꓠꓲꓹ ꓙꓳˍ ꓡ ꓐꓰ ꓥ ꓟꓲ ꓣꓳ ꓕꓲ ꓣꓳ ꓔꓯꓹ ꓓꓰꓽ ꓥꓯ ꓟꓽ ꓙꓽ ꓟ ꓪꓴꓸ ꓠꓬꓲ ꓣꓳ ꓟꓲ ꓠꓲ ꓗꓪ ꓢꓰꓸ ꓬꓰˍ ꓟ ꓕꓲ ꓙꓵꓹ ꓗꓪ ꓣꓳ ꓠꓲꓹ ꓠꓴ ꓢꓴ ꓣꓳ ꓮ ꓐꓽ ꓟ ꓣꓳ ꓟꓬꓱꓽ ꓛꓳꓽ ꓒꓯꓹ ꓐꓴ ꓗꓷ ꓥꓯ ꓕꓲ ꓠꓲꓹ ꓕꓲ ꓪꓺꓼ ꓣꓳ ꓖꓳ ꓡꓱ ꓠꓬꓲˍ ꓐꓯ ꓥꓯ ꓣꓳ ꓜꓶꓻ ꓠꓯꓸ ꓗꓪ ꓥꓯ ꓮ ꓘꓶꓸ ꓗꓸ ꓛꓲˍ ꓟ ꓒꓬꓱꓼ ꓡ ꓟ ꓥꓳ꓿ ꓒꓴ ꓫꓵꓻ ꓡꓰ ꓪꓴꓻ ꓪ ꓟꓽ ꓓ ꓟ ꓗꓸ ꓛꓲ ꓓꓴ ꓕꓲ ꓟ ꓥꓯ ꓠꓬꓲꓸ ꓠꓬꓲ ꓕꓱ ꓗꓪ ꓣꓳ ꓥꓯ ꓬꓲ ꓠꓲ ꓕꓱ ꓟ ꓫꓸ ꓪ ꓕꓱ ꓕꓲ ꓟ ꓔꓯ ꓣꓳ ꓥꓯ ꓢꓷꓸ ꓠꓲꓹ ꓕꓲ ꓟ ꓖꓴ ꓡꓰ ꓪ ꓡꓰˍ ꓟ ꓥꓳ꓿ ꓠ ꓡꓳ ꓘꓴ ꓙ ꓢꓴ ꓮꓽ ꓙꓵ ꓔꓯ ꓮꓽ ꓘꓶꓻ ꓫ ꓟꓳ ꓪ ꓥꓪ ꓥꓯ ꓙ ꓢꓲ ꓠꓽ ꓠꓽ ꓥ ꓥꓳ꓿